ꓟꓲ ꓠꓯ ꓕꓯ ꓢꓲ ꓓꓵꓽ ꓙꓬ ꓔ ꓟ ꓒꓬꓱꓼ ꓡ ꓓ ꓠꓬꓲ ꓠꓴ ꓐꓲ ꓔꓬ ꓠꓲ ꓫꓳ꓿ ꓥꓪ ꓠꓴ ꓠꓲꓹ ꓠꓬꓲ ꓠꓴ ꓐꓱ ꓶ꓾ ꓠꓴ ꓠꓴ ꓠꓲꓹ ꓠꓬꓲ ꓢꓴ ꓐꓱ ꓶ꓾ ꓓꓵꓽ ꓙꓬ ꓟ ꓗꓴ ꓞꓳ ꓫꓬ ꓤ ꓥꓪ꓿ ꓟꓲ ꓠꓯ ꓕꓯ ꓢꓲ ꓥꓪ ꓠꓬꓲ ꓞꓳ ꓫꓬ ꓤ ꓧꓶꓸ ꓕꓯ ꓡꓰ ꓠꓴ ꓔꓯ ꓥꓪ ꓐꓯ ꓖꓶ ꓔꓬ꓿ ꓥꓪ ꓕꓲ ꓤꓶꓻ ꓠꓲꓹ ꓠꓴ ꓥꓳ꓾ ꓥꓪ ꓥꓳ ꓡꓳ ꓔꓬ ꓠꓴ ꓐꓯ ꓘꓶ ꓠꓴ ꓡꓲ ꓒꓳꓹ ꓘꓶ ꓠꓬ ꓠꓲꓹ ꓙꓳˍ ꓐꓷ꓿ꓮ ꓠꓽ ꓕꓽ ꓗꓬ ꓐꓳ꓿ ꓮ ꓒ꓾ ꓥ ꓗꓷ ꓡꓳ ꓒꓱ ꓗꓪ ꓖꓲ ꓕꓲ ꓠꓲ ꓩꓴ ꓧꓪ ꓓꓴ ꓓꓴ ꓙ ꓛꓲ ꓗꓷ꓿ ꓮ ꓡꓲ ꓟ ꓬꓰ꓿ ꓮ ꓠꓽ ꓥ ꓡꓲ ꓠꓬꓲ ꓫꓵꓸ ꓡꓰ ꓒꓯꓹ ꓞꓼ ꓠꓹ ꓟ ꓐꓱ ꓶ ꓥ ꓟꓶ ꓫꓸ ꓚꓱꓽ ꓧꓪ ꓠꓲ ꓞꓼ ꓗꓳ ꓟꓲ ꓬꓰ ꓠꓲ ꓕꓱ ꓡꓱ ꓬꓰ ꓢꓲ ꓥ ꓒꓴ ꓠꓸ ꓠꓬꓹ ꓥꓳ ꓓꓯ꓿ ꓕꓱ ꓟ ꓔꓯ ꓠꓴ ꓗꓷ ꓢꓷꓸ ꓓ ꓥꓳ ꓓꓯ꓿ ꓕꓽ ꓗꓬ ꓥ꓿ ꓮ ꓗꓬ ꓐꓯ ꓡ ꓠꓽ꓿ ꓠꓴ ꓠꓲꓹ ꓧꓪ ꓓꓴ ꓒꓴ ꓓꓴ ꓓꓰ ꓡꓳ ꓠꓬꓲ ꓢꓲ ꓥ ꓟꓳ ꓡ ꓙ ꓝꓲ ꓓ ꓒ꓿ ꓮ ꓒ꓾ ꓥ ꓖꓶ ꓠꓲ ꓓꓽ ꓘꓶ ꓠꓴ ꓮ ꓐꓯ ꓮ ꓠꓴ ꓦꓬꓼ ꓠꓬꓲ ꓫꓸ ꓔ ꓐꓯ ꓠꓽ ꓠꓴ ꓖꓶ ꓟꓳ ꓥ ꓓꓯ꓿ ꓬꓲ ꓟꓽ ꓑꓶꓸ ꓓꓴ ꓠꓲ ꓥ ꓡꓳ ꓒꓱ ꓖꓶ ꓓꓰ ꓡꓰ ꓒꓴ ꓧꓪ ꓠꓽ ꓗꓹ ꓬꓲ ꓫꓬ꓿ ꓠꓴ ꓠꓲꓹ ꓟ ꓓꓽ ꓫꓸ ꓕꓲ ꓠꓬ ꓥ ꓡ ꓡ ꓠꓲ꓿ ꓮ ꓠꓽ꓿ ꓠꓴ ꓠꓲꓹ ꓟ ꓗꓹ ꓛꓲ ꓓꓴ ꓠꓴ ꓒ ꓕꓲ ꓗꓪ ꓥꓪ ꓟꓽ ꓡꓳ ꓠꓲꓹ ꓙꓳ꓿ ꓠꓬꓲ ꓫꓵꓻ ꓗꓴ ꓗꓷ ꓟ ꓚ ꓟꓲ ꓔꓯ ꓥꓪ ꓕꓲ ꓤꓶ ꓗꓪ ꓫꓸ ꓔ ꓥꓳ꓿ ꓠꓴ ꓐꓲ ꓥꓪ ꓠꓴ ꓠꓲꓹ ꓚꓵ ꓠꓬꓲ ꓟꓽ ꓛꓳ ꓡꓳ꓿ꓟꓲ ꓠꓯ ꓕꓯ ꓢꓲ ꓥꓪ ꓠꓬꓲ ꓞꓳ ꓫꓸ ꓤ ꓧꓶ ꓕꓯ ꓡꓰ ꓠꓴ ꓔꓯ ꓥꓪ ꓐꓯ ꓖꓶ ꓔꓬ꓿ ꓥꓪ ꓕꓲ ꓤꓶ ꓠꓲꓹ ꓠꓴ ꓥꓳ꓾ ꓥꓪ ꓥꓳ ꓡꓳ ꓔꓬ ꓠꓴ ꓐꓯ ꓘꓶ ꓠꓴ ꓡꓰ ꓒꓳꓹ ꓘꓶ ꓠꓬ ꓠꓲꓹ ꓜꓳꓽ ꓐꓷ꓿ ꓠꓴ ꓠꓲꓹ ꓟ ꓗꓹ ꓛꓲ ꓓꓴ ꓠꓴ ꓒ ꓕꓲ ꓗꓪ ꓥꓪ ꓟꓽ ꓡꓳ ꓠꓲꓹ ꓙꓳ꓿ ꓣꓳ ꓠꓬꓲ ꓫꓵꓻ ꓗꓴ ꓗꓷ ꓟ ꓚ ꓟꓲ ꓔꓯ ꓥꓪ ꓕꓲ ꓤꓶ ꓗꓪ ꓫꓸ ꓔ ꓥꓳ꓿ ꓠꓴ ꓐꓲ ꓫꓵꓻ ꓗꓳ ꓗꓷ ꓟ ꓛꓬ ꓑꓲ ꓔꓯ ꓪ ꓕꓲ ꓜꓶ ꓗꓪ ꓫꓸ ꓔ ꓥꓳ꓿ ꓠꓴ ꓐꓲ ꓥꓪ ꓠꓴ ꓠꓲꓹ ꓚꓵ ꓠꓬꓲ ꓐꓽ ꓛꓲ ꓡꓳ꓿ ꓠꓴ ꓐꓲ ꓥꓪ ꓠꓴ ꓠꓲꓹ ꓚꓵ ꓠꓬꓲ ꓐꓽ ꓛꓲ ꓡꓳ꓿ ꓮ ꓠꓯ ꓮ ꓠꓯ ꓮ ꓠꓯ ꓮ ꓠꓯ ꓠꓴ ꓧꓪ ꓧꓪ ꓥꓪ꓿ ꓧꓪ ꓧꓪ ꓓꓰ ꓠꓴ꓿ ꓮ ꓡꓲ ꓥ ꓓꓴ ꓗꓪ ꓟꓲꓽ ꓬꓰ ꓠꓴ ꓟ ꓡꓰ ꓮꓽ ꓢꓲ ꓓꓰ ꓓꓯ꓿ ꓮꓽ ꓢꓲ ꓓꓰ ꓓꓳ꓿ ꓥ ꓠꓽ ꓓꓽ ꓘꓶꓸ ꓓꓰ ꓙꓽ ꓢꓲ ꓠꓲ ꓡꓳꓹ ꓫꓬ ꓟ ꓠꓬ ꓢꓯꓼ ꓗꓷ ꓟ ꓡꓰ ꓠꓲ ꓙꓲ ꓫꓬ ꓓꓳ ꓫꓬ ꓮ ꓡꓲ ꓟ ꓬꓲ ꓫꓵꓸ ꓢꓲ ꓠꓲ ꓡꓳꓹ ꓫꓬ ꓟ꓿ ꓥ ꓪꓯ꓿ ꓮ ꓓꓽ ꓠꓲ ꓮ ꓡꓲ ꓥ ꓢꓲ ꓠꓲ ꓮ ꓙꓽ ꓠꓴ ꓓꓯ ꓕꓱ ꓕꓱ ꓗꓪ ꓥ ꓠꓲ ꓓꓯ ꓥꓪ ꓙꓳ ꓖꓶ ꓔꓱꓹ ꓡ ꓪ ꓠꓬ ꓥ ꓠꓲ ꓥꓪ ꓢꓰꓼ ꓢꓲ ꓠꓲ ꓥ ꓠꓴ ꓚ ꓢꓰꓼ ꓢꓲ ꓕꓱ ꓬꓰ ꓟ ꓕꓳ ꓖꓶ ꓥ ꓠꓴ ꓬꓰ ꓙꓳ ꓔ ꓛꓲ ꓔꓱꓹ ꓡꓳ ꓫꓬ ꓟ ꓪ ꓓꓽ ꓠꓲ ꓕꓲ ꓟ ꓠꓲ ꓙꓳ ꓥ ꓠꓴ ꓔꓯ ꓜꓽ ꓜꓲ ꓐꓰ ꓜꓲ ꓔꓱꓹ ꓡꓳ ꓫꓬ꓿ ꓣꓳ ꓐꓳ ꓠꓴ ꓔꓯ ꓮ ꓘꓶ ꓜꓽ ꓜꓲ ꓕꓲ ꓟ ꓡ ꓫꓵ ꓬꓲ ꓐꓯ꓿ ꓮ ꓟꓽ ꓘꓹ ꓙꓳ ꓮ ꓟꓽ ꓠꓲ ꓦ꓿ ꓮ ꓠꓽ ꓕꓲ ꓟ ꓥꓪ ꓠꓲ ꓙꓽ ꓥꓳ ꓥ꓿ ꓠꓴ ꓡꓬ ꓫꓴ ꓗꓪ ꓐꓯ ꓓꓴ ꓗꓪ꓿ ꓥ ꓮ ꓠꓽ ꓙꓳ ꓐꓯ ꓥ꓿ ꓮ ꓠꓽ ꓓꓴ ꓜꓽ ꓜꓲ ꓙꓽ ꓟꓶ ꓢꓲ ꓥꓪ ꓙꓳ ꓢꓲ ꓠꓲ ꓬꓰ ꓟ ꓕꓳ ꓡꓳ ꓫꓬ꓿ ꓟꓽ ꓛꓵꓽ ꓥ ꓐꓯ꓿ ꓠꓴ ꓠꓲꓹ ꓐꓯ ꓓꓰ ꓖꓴ ꓙꓲ ꓙꓳ ꓐꓰ ꓓꓳ ꓡꓰ ꓖꓴ ꓢꓲ ꓠꓲ ꓔꓯ ꓡ ꓬꓰ ꓥ꓿ ꓡ ꓬꓰ ꓥ꓿ ꓠꓴ ꓡꓲ ꓒꓳꓹ ꓘꓶꓽ ꓠꓬ ꓠꓲꓹ ꓜꓳꓽ ꓐꓷ꓿ ꓠꓴ ꓠꓲꓹ ꓟ ꓗ ꓛꓲ ꓓꓴ ꓠꓴ ꓒ ꓕꓲ ꓗꓪ ꓥꓪ ꓟ ꓡꓳ ꓳ ꓠꓲꓹ ꓙꓳ꓿ ꓣꓳ ꓠꓲꓹ ꓫꓵꓻ ꓗꓳ ꓗꓷ ꓟ ꓚ ꓟꓲ ꓔꓯ ꓥꓪ ꓕꓲ ꓜꓶꓻ ꓗꓪ ꓫꓸ ꓔ ꓥꓳ꓿ ꓠꓴ ꓐꓲ ꓥꓪ ꓠꓴ ꓠꓲꓹ ꓚꓵ ꓠꓬꓲ ꓥ ꓚꓵ ꓡꓳ꓿ ꓠꓴ ꓠꓲꓹ ꓠ ꓗꓹ ꓛꓲ ꓓꓴ ꓠꓴ ꓒ ꓕꓲ ꓗꓪ ꓥꓪ ꓟꓽ ꓡꓳ ꓠꓲꓹ ꓙꓳ꓿ ꓣꓳ ꓠꓬꓲ ꓫꓵꓻ ꓗꓳ ꓗꓷ ꓟ ꓚ ꓟꓲ ꓔꓯ ꓥꓪ ꓕꓲ ꓜꓶꓻ ꓗꓪ ꓫꓸ ꓔ ꓥꓳ꓿ ꓠꓴ ꓐꓲ ꓥꓪ ꓠꓴ ꓠꓲꓹ ꓚꓵ ꓠꓬꓲ